ꓧꓪ ꓧꓪ ꓕꓱ ꓕꓲ ꓙꓵꓹ ꓫꓸ ꓢꓴ ꓟꓶꓽ ꓞꓳ ꓐꓰ ꓫꓸ ꓕꓱ ꓟ ꓙꓲꓽ ꓗꓪ ꓠꓬ ꓘꓴ ꓜꓲ ꓞꓳ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓠꓯꓸꓼ ꓗꓪ ꓚꓳ Preferential Option for the Poor ꓐꓯ ꓟ ꓫꓸ ꓢꓴ ꓟꓶꓽ ꓢꓴ ꓔꓯ ꓢꓲ ꓚꓰ ꓔ ꓟ ꓐꓰ ꓫꓸ ꓢꓴ ꓟꓶꓽ ꓢꓴ ꓔꓯ ꓬꓲ ꓓꓵ ꓛꓽ ꓔ ꓟ ꓚꓱꓹ ꓔꓯ ꓟꓳꓸ ꓠꓬꓲꓽ ꓕꓱ ꓕꓲ ꓕꓱ ꓔꓯ ꓣꓳꓽ ꓠ ꓠꓹ ꓓꓴ ꓬꓲ ꓡꓯ꓿ ꓠꓲꓹ ꓧꓳꓹ ꓢꓲꓽ ꓧꓳꓹ ꓪꓽ ꓡꓯꓽ ꓧꓪ ꓐꓯ ꓟ ꓠꓯꓸꓼ ꓗꓪ ꓫꓸ ꓙꓵ ꓟꓶꓽ ꓙꓲ ꓓꓴ ꓔꓳꓹ ꓜꓳꓽ ꓔꓬ ꓢꓴ ꓬꓲ ꓢꓯꓼ ꓔꓯ ꓠ ꓠꓹ ꓓꓳ ꓡꓰ ꓗꓷ ꓠꓬ ꓓꓳ ꓡꓰꓳ ꓐꓯ ꓢꓲ ꓡꓳ ꓦ ꓓꓴ ꓟꓽ ꓥ꓿ ꓫꓸ ꓢꓴ ꓟꓶꓽ ꓢꓴ ꓔꓳꓹ ꓜꓳꓽ ꓔꓬ ꓢꓴ ꓔꓯ ꓝꓸ ꓢꓲ ꓠ ꓠꓬꓲ ꓔ ꓟ ꓠꓬ ꓮ ꓡꓲ ꓪꓴꓸ ꓠꓬꓲ ꓠꓲ ꓫꓸ ꓓꓴ ꓟꓶꓽ ꓓꓴ ꓔꓳꓹ ꓜꓳꓽ ꓔꓬ ꓡ ꓐꓯ ꓟ ꓔꓯ ꓠ ꓠꓬꓲ ꓠ ꓡꓳꓽ ꓥ꓿ ꓖꓳ ꓡꓱ ꓢꓲ ꓠꓬꓲ ꓬꓲ ꓡꓰ ꓐꓯ ꓟꓸ ꓖꓶ ꓡ ꓟ ꓔꓯ ꓕꓳ ꓕꓳ ꓠꓷꓼ ꓠꓷꓼ ꓞꓳꓼ ꓠꓬꓲ ꓢꓲ ꓧꓪ ꓠꓬꓲ ꓢꓲ ꓮ ꓡꓲ ꓢꓲ ꓬꓲꓻ ꓙ ꓠꓹ ꓟ ꓢꓯꓼ ꓕꓵꓼ ꓠ ꓡꓳꓽ ꓥ꓿ Signs of the time ꓐꓯ ꓟ ꓙꓵꓹ ꓕꓲ ꓙꓵꓹ ꓠꓯꓸꓼ ꓗꓪ ꓟꓸ ꓖꓶ ꓡ ꓟ ꓢꓷꓸ ꓡꓰ ꓓꓴ ꓐꓯ ꓟ ꓐꓯ ꓟꓴ ꓢꓷꓸ ꓟ ꓠꓬ ꓐꓯ ꓟꓴ ꓢꓷꓸ ꓟ ꓠꓬ ꓣꓳꓽ ꓟꓵꓽ ꓣꓳꓽ ꓡꓳ ꓗꓪ ꓕꓱ ꓕꓲ ꓙꓵꓹ ꓗꓪ ꓮꓸ ꓫꓵ ꓟꓬꓽ ꓠꓬꓲ ꓬꓰ ꓠꓬꓲ ꓚꓬꓸ ꓥ ꓐꓯ ꓟ ꓔꓯ ꓛꓳ ꓕꓯ ꓣꓳꓽ ꓟꓳꓻ ꓡ ꓓꓴ ꓥꓳ꓿ ꓖꓳ ꓟ ꓔꓯ ꓐꓯ ꓠꓲꓹ ꓫꓵ ꓟ ꓥ ꓪ꓿ ꓕꓲ ꓙꓵꓹ ꓐꓰ ꓕꓲ ꓙꓵꓹ ꓟꓽ ꓪꓽ ꓡꓯꓽ ꓘꓳ꓾ ꓕꓲ ꓞꓲꓼ ꓐꓰ ꓕꓲ ꓞꓲꓼ ꓟꓽ ꓪꓽ ꓡꓯꓽ ꓘꓳ꓿ ꓖꓳ ꓟ ꓪꓴꓸ ꓠꓬꓲ ꓠꓲ ꓕꓱ ꓟ ꓬꓲ ꓙꓲꓻ ꓡꓰ ꓟꓸ ꓖꓶ ꓡ ꓟ ꓠꓬ ꓗꓶꓸ ꓕꓯ ꓟꓸ ꓖꓶ ꓡ ꓟ ꓐꓰ ꓠꓬꓲꓸ ꓠꓬꓲ ꓟꓸ ꓖꓶ ꓡ ꓟ ꓟꓽ ꓪꓽ ꓡꓯꓽ ꓘꓳ ꓟꓽ ꓫꓱꓹ ꓡꓯꓽ ꓘꓳ ꓟ ꓪꓴꓸ ꓠꓬꓲ ꓠꓲ ꓗꓶꓸ ꓕꓯ ꓟ ꓔꓯ ꓛꓳꓽ ꓢꓲ ꓕꓱ ꓡꓱ ꓬꓰ ꓠ ꓡꓳꓽ ꓥ ꓐꓯ ꓟꓽ ꓙꓲ꓿ ꓕꓱ ꓕꓲ ꓙꓵꓹ ꓗꓪ ꓠꓬ ꓗꓶꓸ ꓕꓯ ꓡꓰ ꓐꓰ ꓟꓽ ꓪꓽ ꓡꓯꓽ ꓘꓳ ꓟ ꓬꓲ ꓢꓷꓸ ꓡꓰ ꓓꓴ ꓕꓲ ꓫꓵꓽ ꓟꓸ ꓖꓶ ꓡ ꓟ ꓙꓳ ꓐꓷˍ ꓥꓳ꓿ ꓕꓱ ꓡꓱ ꓬꓲ ꓙꓲꓻ ꓡꓰ ꓟꓸ ꓖꓶ ꓡ ꓟ ꓔꓯ ꓛꓳꓽ ꓢꓲ ꓞꓳ ꓙꓳ ꓢꓯꓸ ꓔꓬ ꓚꓱꓹ ꓶꓻ ꓡꓯꓼ ꓟꓴ ꓚꓱꓹ ꓗꓴꓷꓼ ꓙꓲꓽ ꓚꓱꓹ ꓕꓱ ꓡꓱ ꓫꓵꓽ ꓠꓯꓸꓼ ꓗꓪ ꓟ ꓟꓽ ꓙꓲˍ ꓟ ꓮ ꓡꓲ ꓢꓷꓸ ꓒꓬꓱꓼ ꓡ ꓥ꓿ ꓕꓱ ꓟ ꓑꓶꓸ ꓓꓴ ꓠꓯ ꓮ ꓡꓲ ꓫꓸ ꓙꓵ ꓟꓶꓽ ꓙꓲ ꓔꓬ ꓥ ꓐꓯˍ ꓟ ꓬꓲ ꓢꓷꓸ ꓡꓰ ꓓꓴ ꓔꓯ ꓧꓪ ꓠ ꓡꓳꓽ ꓥ꓿ ꓟꓲ ꓠꓯ ꓚ ꓟꓲꓽ ꓔꓯ ꓣꓳꓽ ꓛꓳꓽ ꓠꓬꓲ ꓠꓬ ꓘꓴ ꓞꓳ ꓠꓬ ꓟꓲ ꓠꓯ ꓞꓳ ꓤ ꓞꓳ ꓙꓳ ꓢꓯꓸ ꓔꓬ ꓚꓱꓹ ꓔꓯ ꓟꓸ ꓖꓶ ꓡ ꓟ ꓙꓲꓻ ꓕꓲ ꓙꓲꓻˍ ꓐꓰ ꓕꓲ ꓙꓲꓻ ꓢꓷꓸ ꓡꓰ ꓓꓴ ꓠꓬ ꓟꓽ ꓪꓽ ꓡꓯꓽ ꓘꓳ ꓟ ꓪꓴꓸ ꓠꓬꓲ ꓠꓲ ꓖꓳ ꓕꓲ ꓙꓵꓹ ꓗꓪ ꓒꓬꓱꓼ ꓡ ꓟ ꓔꓯ ꓟꓸ ꓖꓶ ꓠꓹ ꓟ ꓮ ꓕꓯꓽ ꓥ ꓟꓲ ꓧꓪ ꓔꓬ ꓟ ꓥ ꓡꓳ꓿ ꓖꓳ ꓡꓱ ꓘꓴ ꓞꓳ ꓡꓰ ꓟꓸ ꓖꓶ ꓡ ꓟ ꓠꓯꓸꓼ ꓗꓪ ꓞꓳ ꓤ ꓫꓱꓹ ꓒꓳꓹ ꓡꓲꓼ ꓡ ꓠꓹ ꓟ ꓐꓰ ꓶ ꓪꓴ-ꓢ ꓶꓼ ꓓꓳ ꓫꓱꓹ ꓓꓳ ꓡꓰ ꓐꓰ ꓕꓲ ꓡꓰ ꓟꓸ ꓖꓶˍ ꓟ ꓡꓰ ꓟꓽ ꓞꓲ ꓚꓵ ꓚꓵ ꓚꓵꓽ ꓚꓬꓹ ꓔꓲ ꓡꓲ ꓬꓰ ꓠꓹ ꓟ ꓐꓱ ꓶ ꓥ ꓟꓲ ꓮ ꓕꓯ ꓥ ꓟꓲ ꓧꓪꓸ ꓛꓲ ꓖꓶ ꓔꓬ ꓟ ꓥ ꓡꓳ꓿ ꓔꓱꓹ ꓚꓵˍ ꓟ ꓟꓽ ꓙꓳˍ ꓟ ཚོགས་གཙོ་ཚོགས་མི ꓠꓯꓸꓼ ꓗꓪ ཚོགས་གཙོ་ཐེ་རོ་ལི་ཐེ་རོ ꓬꓲꓻ ꓓ ꓟ ꓟꓬꓱꓽ ꓗꓪ ꓚꓳ ꓥ ꓟꓲ ꓒꓬꓱꓼ ꓔꓬ ꓟ ꓚꓱꓹ ꓗꓪ ꓚꓳ ꓥ ꓟꓲ ꓔꓱꓹ ꓚꓵˍ ꓟ ꓐꓱ ꓶ ꓚꓲ ꓛꓬ ꓞꓲꓼ ꓔꓯ ꓟꓬꓱꓽ ꓬꓰ ꓠꓹ ꓟ ꓐꓯˍ ꓟ ꓮ ꓕꓯ ꓥ ꓟꓲ ꓧꓪꓸ ꓛꓲ ꓖꓶ ꓔꓬ ꓟ ꓥ ꓡꓳ꓿ Commitment for Justice ꓐꓲ ꓕꓱ ꓡꓱ ꓐꓯˍ ꓟ ꓥ ꓡꓳ꓿ ꓔꓯ ꓥꓳꓽ ꓐꓯ ꓠꓬ 1900 ꓘꓳꓼ ꓖꓽ ꓡꓯꓼ ꓖꓽ ꓙꓰ ꓳ-ꓣꓳ-ꓑ ꓗꓪ ꓠꓬ ꓒꓴ ꓤ ꓫꓵꓸ ꓤ ꓙꓳ ꓢꓴ ꓐꓴ ꓡꓰ ꓟꓬꓱꓽ ꓬꓰ ꓤ ꓔꓬ ꓢꓴ ꓫꓸ ꓢꓴ ꓟꓶꓽ ꓢꓴ ꓔꓯ ꓮ ꓕꓯ ꓥ ꓟꓲ ꓢꓲꓽ ꓛꓲꓼ ꓔꓬ ꓟ ꓠꓬꓲꓸ ꓞꓹ ꓔꓬ ꓟ ꓥ ꓢꓷ ꓟꓬꓱꓽ ꓬꓰ ꓤ ꓢꓴ ꓠꓬ ꓫꓸ ꓔꓬ ꓟ ꓥ ꓡꓳ꓿ ꓶꓻ ꓤ ꓶꓻ ꓟꓲ ꓬꓰˍ ꓟ ꓙꓽ ꓦꓲ ꓗꓪ ꓥ ꓟꓲ ꓙꓽ ꓢꓲ ꓒꓽ ꓐꓴ ꓠꓬ ꓟꓲꓽ ꓬꓰ ꓢꓴ ꓔꓯ ꓪ ꓒꓵꓽ ꓔꓯ ꓢꓯꓸ ꓡꓰ ꓖꓶ ꓢꓷ ꓚꓲ ꓛꓬ ꓐꓵꓽ ꓠꓹ ꓟ ꓐꓰ ꓶꓼ ꓓꓰ ꓢꓳꓼ ꓢꓷ ꓠꓲ ꓟꓬꓱꓽ ꓬꓰ ꓝꓲˍ ꓟ ꓥ ꓡꓳ꓿ ꓖꓳ ꓟ ꓑꓶꓸ ꓓꓴ ꓟꓬꓱꓽ ꓬꓰ ꓢꓴ ꓐꓴ ꓠꓬ ꓫꓸ ꓓꓴ ꓟꓶꓽ ꓓꓴ ꓮꓽ ꓟꓬꓹ ꓔꓳꓹ ꓜꓳꓽ ꓡꓰꓳ꓿ ꓘꓴ ꓜꓲ ꓞꓳ ꓠꓬ ꓕꓱ ꓡꓱ ꓫꓵꓽ ꓫꓵꓽ ꓪꓴꓻ ꓔꓯ ꓮ ꓡꓲ ꓢꓷꓸ ꓠꓲ ꓫꓬꓻ ꓡꓰ ꓠ ꓬꓰ ꓓꓴ ꓥ ꓐꓰ ꓢꓯꓼ ꓕꓵꓼˍ ꓟ ꓥ ꓡꓳ꓿ ꓔꓲ ꓒ ꓪꓸ ꓔꓲ ꓡꓲꓳ 13 ꓡꓯꓼ ꓒꓯꓹ ꓗꓪ ꓣꓱ-ꓣꓴ ꓠꓳ-ꓪ-ꓣꓴ ꓐꓯˍ ꓟ ꓕꓳ ꓶ ꓐꓳ ꓑꓶ ꓩꓴ ꓡ ꓟ ꓬꓲꓼ ꓗꓷꓳ꓿ ꓖꓳ ꓟ ꓠꓯꓸꓼ ꓗꓪ ꓔꓱꓹ ꓚꓵˍ ꓟ ꓙꓳ ꓠꓹ ꓟ ꓞꓳ ꓤ ꓟꓬꓱ ꓓꓳꓽ ꓔꓯ ꓒꓵꓽ ꓗꓹ ꓬꓰ ꓠꓹ ꓟ ꓟꓬꓱꓽ ꓬꓰ ꓤ ꓢꓴ ꓐꓴ ꓟꓬꓱ ꓓꓳꓽ ꓔꓯ ꓒꓵꓽ ꓠꓹ ꓟ ꓪꓽ ꓒꓵꓽ ꓔꓯ ꓪꓺ ꓙꓵꓽ ꓪꓽ ꓙꓳˍ ꓟ ꓡꓰ ꓐꓰ ꓕꓲ ꓡꓰ ꓒ ꓐꓲ ꓖꓶ ꓠꓹ ꓟ ꓞꓳ ꓤ ꓪꓺ ꓙꓵꓽ ꓪꓽ ꓟꓬꓱꓽ ꓬꓰ ꓤ ꓢꓴ ꓪꓺ ꓙꓵꓽ ꓪꓽ ꓕꓱ ꓡꓱ ꓫꓵꓽ ꓔꓯ ꓒꓵꓽ ꓗꓹ ꓬꓰ ꓠꓹ ꓟ ꓐꓱ ꓶ ꓐꓳ ꓑꓶ ꓩꓴ ꓡ ꓟ ꓥ ꓡꓳ꓿ ꓟꓸ ꓟꓲ ꓔꓯ ꓕꓱ ꓕꓲ ꓘꓴ ꓗꓪ ꓠꓽ ꓢꓲ ꓓꓴ ꓥꓳ꓿ ꓫꓵꓻ ꓡ ꓟ ꓕꓲ ꓫꓵꓽ ꓠꓽ ꓗꓪ ꓝꓸ ꓢꓷ ꓣꓳꓽ ꓠ ꓠꓹ ꓓꓴ ꓬꓰ ꓡꓯ꓿